ହ୍ୟାଲୋ ଗାଇସ୍, ଗୁଡ୍ ମର୍ଣ୍ଣିଂ, ଜୟ ଜଗନ୍ନାଥ। ଫେର୍ ମୋର୍ ନୂଆ ବ୍ଲଗ୍ରେ ଆପ୍ ସବକେ ୱେଲକମ୍ ଦକିଂ। ତ ସେତାରେ ସେକଡ଼ା କିପରି ଦେଖନାଲେ, କାମିଲେ ସେନା, ହେଲା, କାମିଲେ ସେନା, ନେଲ୍ ଲେପେ ଉତୁ ସାଙ୍ଗା, ସାଙ୍ଗା ଆର୍ ଭେଣ୍ଡି ଭାଜା ଅତରାନି। ତ 6ଟା ସାଙ୍ଗା ଭେଣ୍ଡି ଭାଜା ହେଇଯାଣ୍ଡେ। ନିନ୍ତା ପାଖରେ କାଲେ ଯେମେ, ମାନେ ଆଗେ 9ଟା ଦିଖଲା ପାଖରେ ଯେମେ, ତ ନିନ୍ତା 6ଟା ଦିଖଲା କାମିଲେ ସାରଦା ଯେତେ ଦିନ ଏତେ ସେକଡ଼ା ଆଗେ। ତ ଭାଜା ହେଇତନାନି, ଭାଜା ହେଇତା। ତ ଆଇଁଷ ନାଇଁ ନିନ୍ତା ହୁଡ଼ି ପାରା ଏକ ହୁଡ଼ି ଚାଉଲି ହୁଡ଼ି ମାଖୋଇ। ହେଲା, ତ କଣ୍ଟିନ୍ୟୁ ଭିଡ଼ିଓ ଲେଲା କନା ଆପଣ। ମାରା ମାହାନି ଭାତ ଉତନାନି। ଭାତ ଆରୁ ତେ ବି ଆଲେ ଲକ୍ଷୀ ମାଟ। ଆମୁଡୁ ଦରମ। ଆଲେ ଲକ୍ଷୀ ସେନ କେଦାନି କାମି। ଟାଇମ୍ ହୋଇତରା ଏ ଝୁଲା ଝୁଲା ଦିକି ଆନେ ଟାଟା, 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 ସେନ ତନି କାମି। ନେରେ ଭାଜା ତନା, ହେଲା। ଭାଜା କେନକା ଭାଜା ଖାନା ଆନେ। ଟେଷ୍ଟ ଲାଗିବ ନା? ଟେଷ୍ଟ ଲାଗିବ। ନିଦ ତ ଭାଙ୍ଗିନି ବୋଧେ ସକାଳେ ସକାଳେ, ହେଲା। ᱤᱥᱤᱱᱟ ᱛᱟᱹᱠᱤᱱ ᱟᱹᱣᱨᱤ ᱠᱤᱱ ᱵᱤᱨᱤᱫᱟ, ᱜᱤᱛᱤᱡ ᱟᱠᱟᱱ ᱜᱮᱭᱟ ᱠᱤᱱ᱾ ᱟᱨ ᱱᱤᱢᱛᱟ ᱠᱟᱹᱢᱤ ᱞᱮ ᱩᱰᱩᱝᱟ, ᱦᱩᱰᱤ ᱯᱟᱨᱮ ᱠᱚᱜᱮ ᱪᱟᱣᱞᱮ ᱠᱚ ᱦᱩᱰᱤ ᱚᱢᱟᱞᱮ ᱠᱚ ᱛᱟᱦᱮᱸ ᱠᱟᱱᱟ᱾ ᱛᱚ ᱠᱟᱹᱢᱤ ᱞᱮ ᱩᱰᱩᱝᱟ, ᱱᱤᱢᱛᱟ ᱥᱮᱱᱟᱭ ᱦᱟᱥᱟ ᱞᱮ ᱛᱤᱥᱤᱱᱟ, ᱦᱟᱥᱟ ᱞᱮ ᱜᱮᱢᱮᱨᱮᱭᱟ ᱴᱷᱮᱞᱟ ᱛᱮ᱾ ᱛᱚ ᱟᱠᱚ ᱫᱤᱯᱚ ᱠᱚ ᱵᱟᱭᱟ ᱤᱱᱟᱹ ᱦᱟᱥᱟ ᱜᱮᱢᱮᱨᱮᱭᱟ ᱞᱮ ᱴᱷᱮᱞᱟ ᱛᱮ, ᱟᱨ ᱥᱮᱱᱟᱭ ᱱᱤᱢᱛᱟ ᱦᱩᱰᱤ ᱴᱷᱮᱞᱟ ᱩᱱᱟᱛᱮ ᱯᱟᱨᱮ ᱠᱚ ᱦᱩᱰᱤ ᱪᱟᱣᱞᱮ ᱚᱢᱟᱞᱮ᱾ ᱛᱚ ᱛᱟᱦᱞᱮ ᱵᱚᱲᱪᱩᱣᱟ ᱜᱤᱛᱤᱡ ᱟᱠᱟᱱ ᱜᱮᱭᱟ ᱠᱤᱱ ᱦᱮᱞᱟ᱾ ᱟᱹᱣᱨᱤ ᱠᱤᱱ ᱵᱤᱨᱤᱫᱟ, ᱮᱱᱟ ᱫᱚ ᱯᱷᱮᱨ ᱛᱮ ᱚᱰᱚᱠ ᱠᱤᱱ ᱪᱟᱹᱞᱩ ᱨᱩᱣᱟᱹᱲ ᱫᱟ ᱱᱤ᱾ ᱛᱚ ᱱᱮ ᱪᱟᱣᱞᱮ ᱠᱚ ᱩᱰᱩᱝ ᱠᱤᱫᱤᱧ᱾ ᱪᱮᱫ ᱞᱮᱠᱟ ᱯᱷᱩᱸᱰ ᱜᱮ ᱠᱟᱞᱮ ᱞᱟᱢᱚᱜ ᱠᱟᱱᱟ ᱪᱟᱣᱞᱮ ᱠᱚ᱾ ᱱᱮ ᱠᱚ᱾ ᱛᱚ ᱟᱞᱮᱭᱟᱜ ᱪᱷᱟᱫᱽ ᱛᱮ ᱨᱟᱠᱟᱵᱚᱜ ᱠᱟᱱᱟ᱾ ᱛᱚ ᱱᱮ ᱪᱷᱟᱫᱽ ᱛᱮ ᱦᱚᱨᱟ ᱱᱮᱠᱟᱛᱮ ᱨᱟᱠᱟᱵᱟᱜ ᱤᱧ᱾ ᱳᱦᱳ᱾ ᱮ ᱵᱟᱵᱟᱨᱮ᱾ ᱛᱚ ᱨᱟᱠᱟᱵ ᱦᱩᱭ ᱫᱟᱱᱤ ᱪᱷᱟᱫᱽ ᱪᱮᱛᱟᱱ᱾ ᱯᱟᱨᱟ ᱠᱚ ᱰᱩᱵᱟᱹ ᱠᱟᱱᱟ ᱠᱚ ᱛᱟᱨ ᱠᱚᱨᱮ᱾ ᱦᱮᱸ᱾ ᱛᱚ ᱡᱚᱢ ᱛᱟᱱᱟ ᱠᱚ ᱱᱤᱢᱛᱟ, ᱦᱮᱞᱟ᱾ ᱛᱚ ᱟᱹᱧ ᱦᱩᱲᱤ ᱢᱟ ᱠᱤ ᱯᱟᱹᱭ ᱱᱤᱢᱛᱟ ᱟᱨ ᱟᱹᱧ ᱥᱮᱱᱟ ᱛᱟᱱᱤ ᱦᱟᱜᱩᱲᱮᱱ ᱛᱟᱱᱤ᱾ ᱟᱨ ᱱᱤᱛ ᱟᱞᱮ ᱪᱟᱦᱟ ᱛᱤᱠᱤᱭᱚᱜ ᱠᱟᱱᱟ ᱱᱤ, ᱪᱟᱦᱟ ᱤᱥᱤᱱ ᱫᱟᱞᱮ ᱦᱩᱲᱤ ᱱᱩᱭ ᱟᱨ ᱥᱮᱱᱟᱭ ᱴᱷᱮᱞᱟᱣ ᱱᱟᱛᱮᱱ᱾ ᱞᱮᱯᱮ ᱪᱟᱦᱟ ᱛᱤᱠᱤ ᱛᱮ ᱟᱱᱤ᱾ ᱯᱩᱨᱟᱹ ᱪᱟᱦᱟ ᱫᱚᱠᱟᱱ ᱞᱮᱠᱟ ᱫᱩᱵᱟ ᱠᱟᱱᱟ ᱦᱮᱞᱟ᱾ ᱪᱟᱦᱟ ᱟᱹᱠᱷᱨᱤᱧ ᱵᱟᱞᱟ ᱞᱮᱠᱟ ᱜᱮ ᱞᱮᱞᱟᱣ ᱛᱟᱱᱟ ᱦᱮᱸ ᱪᱤ᱾ ᱪᱟ ᱟᱹᱠᱷᱨᱤᱧ ᱵᱟᱞᱟ᱾ ᱛᱚ ᱱᱮ ᱞᱮᱯᱮ ᱪᱟᱦᱟ᱾ ᱪᱟᱦᱟ ᱯᱤᱭ ᱰᱟᱠᱤ ᱫᱮ, ᱪᱟᱦᱟ ᱯᱤᱭ᱾ ହେ? ଦବୁନି ନା? ଦବୁନି? ଗୁଟକା ତ ସକାଳୁ ପକେଇ ଦେଇଛି ଶଳା। ତ ଚା ହେଇଗଲାନି। ରହ ବେ, ଏ। ମୋ ଚାହା ଗୁଡ଼ା ଗଡ଼େଇ ଗୁଡ଼ା ଯାଉଛି। ହେଲା, ବିଲେଇଟା ଏଇ ଜାଗାରେ ଆଣିଲେ। ନେ। ଖାଇ ଦେଇକି ଯା ଶୀଘ୍ର, ମୋ ଗାଣ୍ଡି ଘଷିନି ସିଆଡ଼େ। ଚାଲଙ୍କ ଦଣ୍ଡବାଲାଟା। ଖାଇକି ଯା, ଏଇ, ଯା। ଖାଇକି ଆଉ ନାହିଁ, ମୋ ଚାହା ଗଡ଼େଇବୁ। ଶୀଘ୍ର। ବେ ଦେନି ଯେ। ହାଁ? ଅନିଶା, ଦେନି। ତ ବିଲେଇଟାକେ ବିସ୍କୁଟ କମାକି, ବାକି ତୁ ବାକି ତ ସେ ନ ରାଣୀ, ଦୁଆ କେନା ଏଇଟା। ମୁଇଁ ବିସ୍କୁଟ ଆଜ୍ଞା ବେକାର ରାତି ବିଲେଇ ସେଟା ହେଲା। ଏମିତି ଚାହା ନୁ ହେଇଲି କି। କେନ୍ତା କି ଢାଳି ହେଇଯାଇଛି। ବାବୁ ଆସିନି? ᱥᱮᱱᱚᱜ ᱠᱟᱹᱱᱟᱹᱧ ᱴᱷᱮᱞᱟᱣ ᱱᱟᱛᱮᱱ᱾ ᱟᱨ ᱟᱯᱮ ᱵᱩ ᱚᱲᱟᱜ ᱠᱚ ᱱᱩᱸᱰᱟ ᱛᱮᱱᱟᱜ ᱱᱤ ᱥᱟᱢᱱᱟᱴᱟ, ᱫᱩᱣᱟᱨ ᱥᱟᱢᱱᱟᱴᱟ᱾ ᱦᱮᱞᱟ, ᱴᱟᱭᱤᱢ ᱥᱮᱱ ᱞᱟᱹᱜᱤᱫ ᱴᱟᱭᱤᱢ ᱦᱩᱭ ᱫᱮᱱᱟ ᱱᱤ, ᱦᱩᱭ ᱜᱚᱫᱚᱜ 10-15 ᱢᱤᱱᱤᱴ ᱞᱮᱠᱟ ᱢᱮᱱᱟᱜ ᱫᱟᱱᱟ 6ᱴᱟ ᱫᱟᱨᱛᱮ᱾ ᱛᱚ ᱠᱟᱹᱢᱤ ᱞᱮ ᱥᱟᱵᱮ ᱟᱱᱤ ᱥᱮᱠᱲᱟ ᱜᱮ᱾ ᱛᱤᱥᱤᱧ ᱵᱷᱤᱰᱤᱭᱳ ᱞᱟᱥᱴ ᱫᱟᱹᱧ᱾ ᱟᱨ ᱱᱮ ᱴᱷᱮᱞᱟᱣ ᱠᱟᱛᱮ ᱦᱤᱡ ᱟᱠᱟᱱᱟᱹᱧ ᱱᱮ᱾ ᱛᱟᱦᱞᱮ ᱴᱩᱵᱩᱞ ᱵᱤ ᱦᱤᱡ ᱠᱟᱛᱮ ᱫᱩᱵ ᱟᱠᱟᱱᱟ ᱴᱷᱮᱞᱟ ᱨᱮ᱾ ᱦᱚᱨᱟ ᱨᱮᱠᱚ ᱤᱡ ᱮᱫᱟ᱾ ᱠᱟᱱᱟ ᱞᱮᱠᱟ ᱠᱟᱹᱢᱤ ᱟᱵᱚ ᱛᱤᱥᱤᱧ᱾ ᱦᱮᱸ? ତ ନେ ᱨᱮᱜᱮ ᱞᱟᱥᱴ ᱫᱟᱹᱧ᱾ ᱯᱷᱮᱨ ᱢᱚ ᱱᱟᱣᱟ ᱵᱞᱚᱜ ᱨᱮ ᱫᱮᱠᱷᱟ ᱦᱩᱭᱩᱜᱼᱟ᱾ ᱛᱚ ᱡᱚᱭ ᱡᱚᱜᱚᱱᱱᱟᱛᱷ, ᱡᱚᱦᱟᱨ ᱜᱮ᱾